ꓢꓲ ꓒꓽ ꓬꓰ-ꓢꓴ ꓙꓲ-ꓢꓴ ꓡꓰ ꓣꓳ ꓟꓲ ꓠꓯ ꓞꓳ ꓤ ꓔꓯ ꓟꓲ ꓠꓯ ꓗꓪ ꓔꓬ ꓕꓯ ꓮ ꓡꓲ ꓐꓰ ꓢꓯꓸ ꓔꓬ ꓠ ꓔ ꓟ ꓣꓳ ꓕꓲ ꓣꓱ ꓕꓲ ꓣꓳ ꓐꓱ ꓶ ꓪꓴ-ꓢ ꓡꓰ ꓖꓶ ꓔ ꓟ ꓥ ꓡꓳ꓿ ꓟ-ꓕꓲ-ꓕꓴ 16 ꓕꓱ 24 ꓝꓲ ꓗꓪ ꓐꓰ 28 ꓝꓲ ꓗꓪ ꓛꓲ ꓥ ꓡꓳ꓿ ꓖꓳ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓮ ꓟ ꓥꓪ ꓔꓯ ꓛꓳ ꓠꓲꓹ ꓫꓵˍ ꓠꓬ ꓚꓲ ꓛꓬ ꓙꓰ ꓖꓴ ꓡꓳ ꓗꓷ ꓢꓲ ꓬꓲ ꓡꓰ ꓐꓳ ꓔꓶꓸ ꓓꓴ ꓐꓱ ꓔ ꓢꓲ ꓠꓬꓲ ꓥꓪ ꓔꓯ ꓛꓳ ꓡ ꓠꓯꓹ ꓡꓳ꓿ ꓬꓲ ꓚꓲ ꓛꓬ ꓢꓯꓼ ꓟꓬ ꓔꓯ ꓠꓲꓹ ꓥꓳ ꓢꓴ ꓮ ꓟ ꓟꓲ ꓬꓲ ꓢꓯꓼ ꓟꓬ ꓒꓲꓼ ꓬꓰ ꓥꓳ꓿ ꓥꓪ ꓐꓱ ꓶ ꓬꓲ ꓢꓯꓼ ꓟꓬ ꓔꓯ ꓟꓽ ꓠꓲꓹ ꓥꓳ ꓢꓴ ꓠꓽ ꓬꓲ ꓢꓯꓼ ꓟꓬ ꓧꓪ ꓟꓶˍ ꓥꓳ꓿ ꓞꓳ ꓤ ꓠꓬ ꓟꓴꓽ ꓗꓴꓸ ꓓꓴ ꓓꓴ ꓮꓽ ꓙꓵ ꓡꓱꓸꓼ ꓒꓳꓹ ꓟꓶˍ ꓟꓲ ꓚꓲ ꓛꓬ ꓢꓯꓼ ꓟꓬ ꓐ ꓒꓲꓼ ꓬꓰ ꓠꓬ ꓮꓸ ꓫꓵ ꓙꓲ ꓖꓴ ꓟꓶ ꓥꓳ ꓪ꓿ ꓞꓳ ꓤ ꓠꓬ ꓮꓸ ꓫꓵ ꓡꓰ ꓬꓲ ꓚꓲ ꓛꓬ ꓢꓯꓼ ꓟꓬ ꓐ ꓟꓶ ꓓ ꓢꓰꓽ ꓡ ꓞꓳ ꓮꓸ ꓐꓲ ꓠꓬ ꓬꓲ ꓐꓹ ꓐ ꓐꓱ ꓡꓱ ꓡꓱˍ ꓟ ꓠꓯꓸꓼ ꓗꓪ ꓟꓴꓽ ꓗꓪ ꓝꓲ ꓓꓴ ꓐꓴ ꓐꓰ ꓬꓯꓼ ꓡ ꓥꓳ꓿ ꓖꓳ ꓕꓯ ꓮꓽ ꓟ ꓔꓯˍ ꓟꓲ ꓬꓲ ꓬꓰ ꓗꓷ ꓟ ꓟꓬꓱꓽ ꓔꓯ ꓛꓳ ꓢꓲ ꓙꓱ ꓖꓶˍ ꓥꓳ꓿ ꓠꓴ ꓪꓽ ꓔꓯ ꓥꓪ ꓐꓯ ꓖꓶˍ ꓠꓬꓲ ꓕꓱ ꓗꓪ ꓦꓰꓼ ꓞꓹ ꓢꓴ ꓕꓲ ꓐꓱ ꓠꓬ ꓡ ꓞꓳ ꓮꓸ ꓐꓲ ꓬꓲ ꓗꓴꓷꓼ ꓠꓯꓸꓼ ꓗꓪ ꓡꓻˍ ꓟ ꓔꓯ ꓟꓽ ꓟꓳꓻ ꓕ ꓑꓳ ꓮ ꓡꓲ ꓥ ꓟꓲ ꓟꓽ ꓫꓵ ꓐꓯ ꓖꓶˍ ꓡꓳ꓿